ꓒꓲ-ꓡ ꓟꓲꓽ ꓙꓬ ꓗꓪ ꓬꓰ-ꓢꓴ ꓔꓯ ꓧꓳꓽ ꓙꓰˍ ꓟ ꓦꓬꓼ ꓠꓬꓲ ꓠꓯꓸꓼ ꓗꓪ ꓬꓰ-ꓢꓴ ꓛꓳꓽ ꓒꓯꓹ ꓟ ꓡꓰ ꓟꓽ ꓙꓳˍ ꓙꓳ꓿ ꓬꓰ-ꓢꓴ ꓠꓬ ꓟꓲ ꓠꓯ ꓞꓳ ꓤ ꓐꓱ ꓶ ꓡꓯꓼ ꓐꓳ ꓔꓶꓸ ꓓꓴ ꓗꓪ ꓫꓵꓻ ꓡ ꓟ ꓦꓬꓼ ꓠꓬꓲ ꓠꓯꓸꓼ ꓗꓪ ꓛꓳꓽ ꓒꓯꓹ ꓟ ꓟꓽ ꓙꓳ ꓐꓷ꓿ ꓮꓽ ꓟ ꓖꓶ ꓟꓽ ꓛꓳ ꓬꓰ꓿ ꓖꓳ ꓡꓱ ꓠꓬꓲ ꓕꓯ ꓗꓪ ꓣꓳ ꓠꓬ ꓢꓴ ꓪꓴꓸ ꓡꓰ ꓖꓶ ꓥꓪ ꓡ ꓛꓳˍ ꓥꓳ ꓐꓰ ꓣꓳ ꓖꓶ ꓖꓪ ꓦꓴ ꓫꓬ ꓠꓲ ꓡꓯꓼ ꓫꓵ ꓢꓲ ꓒꓽ ꓠꓯꓸꓼ ꓗꓪ ꓛꓳ ꓖꓰ ꓓꓴ ꓬꓰ ꓡꓯ꓿ ꓬꓲ-ꓢ-ꓬ 53 ꓕꓱ 1 ꓝꓲꓸ 9 ꓝꓲꓸ ꓗꓪ ꓛꓲ꓿ ꓬꓲ-ꓢ-ꓬ ꓕꓳ ꓶ 53 ꓕꓱ 1 ꓝꓲꓸ ꓗꓪ ꓐꓰ 9 ꓝꓲꓸ ꓗꓪ ꓛꓲ ꓕꓲ ꓕꓳ ꓟ ꓡꓯꓼ ꓵ ꓠꓲ ꓥꓪ ꓠꓴꓽ ꓟꓸ ꓖꓶˍ ꓟ ꓓꓳꓽ ꓔꓯ ꓮꓽ ꓟ ꓙꓵꓻ ꓗꓷˍ ꓡ꓿ ꓬꓲ ꓧꓳꓽ ꓧꓪꓽ ꓬꓲ ꓡꓯꓼ ꓪꓵꓽ ꓠꓬ ꓮꓽ ꓟ ꓔꓯ ꓟꓳꓸ ꓖꓶ ꓗꓷˍ ꓡ꓿ ꓬꓲ ꓠꓬ ꓬꓲ ꓧꓳꓽ ꓧꓪꓽ ꓟꓲꓽ ꓙꓬ ꓗꓪ ꓡꓲꓸ ꓤ ꓡꓰ ꓐꓰ ꓪꓴꓽ ꓡ ꓡꓳ꓿ ꓟꓵꓽ ꓛꓱꓹ ꓗꓪ ꓑꓵꓺ ꓓꓳ ꓡ ꓟ ꓬꓲ ꓢꓷꓸˍ ꓡꓰ ꓐꓰ ꓗꓹ ꓡꓳ꓿ ꓣꓳ ꓬꓲ ꓔꓯ ꓠ ꓡꓳꓹ ꓐꓲ ꓒꓬꓱꓽ ꓥ ꓠꓬ ꓟꓬꓱ ꓓꓳꓽ ꓟꓽ ꓙꓳ꓿ ꓣꓳ ꓬꓲ ꓔꓯ ꓠꓲꓹ ꓒꓴ ꓠꓹ ꓟ ꓜꓶꓻ ꓒꓬꓱꓽ ꓟꓽ ꓙꓳ꓿ ꓞꓳ ꓤ ꓡꓰ ꓬꓲ ꓔꓯ ꓟꓳꓻ ꓟꓽ ꓟꓵ ꓢꓲ ꓡꓳ ꓒꓬꓱꓽ꓿ ꓬꓲ ꓠꓬ ꓫꓸ ꓙꓵˍ ꓟ ꓐꓰ ꓠꓹ ꓟ ꓒꓬꓽ ꓟ ꓔꓯ ꓢꓷꓸ ꓢꓴ ꓥ ꓡꓳ꓿ ꓬꓲ ꓔꓯˍ ꓐꓰ ꓬꓲ ꓒꓬꓱꓽ ꓚꓵ ꓗꓷˍ ꓟ ꓡꓰ ꓐꓰ ꓗꓹ ꓢꓴ ꓕꓲ ꓣꓳ ꓥ ꓢꓲ ꓬꓲ ꓔꓯ ꓟꓳꓻ ꓟꓽ ꓟꓵ ꓬꓰ ꓗꓷꓳ꓿ ꓖꓳ ꓡꓱ ꓢꓲ ꓣꓳ ꓠꓬ ꓬꓲ ꓔꓯ ꓮꓸ ꓫꓵ ꓟꓽ ꓚꓬ ꓬꓰ ꓗꓷꓳ꓿ ꓡꓲ ꓝꓲ ꓣꓳ ꓠꓻ ꓓꓴ ꓒꓬꓽ ꓓꓴ ꓬꓲ ꓚꓵ ꓚꓵ ꓟꓯꓻ ꓙ ꓗꓷꓳ꓿ ꓣꓳ ꓫꓸ ꓙꓵ ꓟꓶꓽ ꓙꓵ ꓓꓴ ꓬꓲ ꓔꓯꓹ ꓙ ꓗꓷꓳ꓿ ꓖꓳ ꓡꓱ ꓥ ꓟꓲ ꓣꓳ ꓠꓽ ꓬꓲ ꓔꓯ ꓓꓶꓽ ꓗꓷ ꓟ ꓠꓬ ꓪꓴ-ꓢ ꓡꓰ ꓠꓻ ꓓꓴ ꓡꓰ ꓝꓲ ꓢꓲ ꓘꓶꓻ ꓙꓵ ꓝꓲˍ ꓟ ꓥꓳ ꓐꓰ ꓚꓬꓹ ꓗꓷꓳ꓿ ꓖꓳ ꓡꓱ ꓥ ꓟꓲ ꓬꓲ ꓔꓯ ꓗꓸ ꓗꓷ ꓟ ꓠꓬ ꓣꓳ ꓛꓬꓻ ꓖꓴ ꓥꓳꓽ ꓖꓴ ꓑꓶꓸ ꓓꓴ ꓥ ꓡꓳ꓿ ꓬꓲ ꓔꓯ ꓫꓵꓽ ꓛꓵꓽ ꓡꓱꓸ ꓡꓰ ꓝꓲˍ ꓟ ꓠꓬ ꓣꓳ ꓟꓽ ꓙꓲ ꓟꓽ ꓜꓳꓽˍ ꓟ ꓪꓴꓸ ꓠꓬꓲ ꓥ ꓡꓳ꓿ ꓣꓳ ꓢꓲ ꓡꓲ ꓟꓶ ꓠꓹ ꓟ ꓐꓱ ꓶ ꓬꓲ ꓔꓯ ꓟꓸ ꓙꓽ ꓗꓷꓳ꓿ ꓬꓲ ꓔꓯ ꓓꓶꓽ ꓐꓴ ꓙꓵꓽ ꓡꓰˍ ꓟ ꓗꓪ ꓐꓰ ꓣꓳ ꓓꓻ ꓡꓰ ꓟꓶꓽꓳ꓿ 6 ꓝꓲ ꓮꓽ ꓙꓵ ꓢꓴ ꓠꓬ ꓮ ꓣꓳˍ ꓡꓰ ꓐꓰ ꓪꓴꓸ ꓙꓲ ꓢꓲ ꓣꓳ ꓠꓬ ꓟꓲ ꓚꓱꓹ ꓟꓲ ꓧꓶꓸ ꓙꓰꓳ꓿ ꓖꓳ ꓡꓱ ꓥ ꓟꓲ ꓬꓲ ꓧꓳꓽ ꓧꓪꓽ ꓡꓰ ꓣꓳ ꓮꓽ ꓙꓵ ꓢꓴ ꓟꓽ ꓙꓲ ꓟꓽ ꓜꓳꓽˍ ꓟ ꓬꓲ ꓕꓯꓽ ꓢꓲ ꓗꓪ ꓚꓰꓹ ꓗꓷꓳ꓿ 7 ꓝꓲ ꓬꓲ ꓔꓯ ꓜꓲꓻ ꓢꓲ ꓘꓶꓻ ꓙꓲ ꓗꓷꓳ꓿ ꓖꓳ ꓡꓱ ꓥ ꓟꓲ ꓬꓲ ꓟꓷꓽ ꓠꓷꓹ ꓟꓽ ꓧꓽ꓿ ꓢꓰꓼ ꓖꓴ ꓗꓪ ꓧꓳꓽ ꓙꓰˍ ꓟ ꓮ ꓣꓳˍ ꓡꓰ ꓐꓰ ꓟꓵ ꓞꓶꓽ ꓢꓴ ꓟꓲꓽ ꓙꓬ ꓗꓪ ꓞꓳꓹ ꓗꓷ ꓔ ꓟ ꓮ ꓣꓳ ꓤ ꓡꓰ ꓐꓰ ꓟꓽ ꓪꓴꓻ ꓔꓬ ꓢꓲ ꓬꓲ ꓟꓷꓽ ꓠꓷꓹ ꓟꓽ ꓧꓹ꓿ ꓠꓬꓲꓸ ꓜꓲˍ ꓟ ꓐꓰ ꓐꓯ ꓟꓴ ꓡꓰ ꓬꓲ ꓔꓯ ꓧꓳꓽ ꓔꓯꓹ ꓙꓰˍ ꓟꓲ ꓬꓲ ꓕꓲ ꓤꓶꓻ ꓢꓴ ꓮꓽ ꓟ ꓓꓵꓽ ꓙꓽ ꓙ ꓠꓬꓲˍ ꓡ꓿ ꓬꓲ ꓔꓯ ꓠꓬ ꓞꓳ ꓢꓯꓸ ꓟꓵꓽ ꓗꓪ ꓐꓰ ꓓꓶ ꓞꓷꓹ ꓗꓷꓳ꓿ ꓮ ꓡꓲꓳ ꓐꓯ ꓠꓬ ꓥꓪ ꓑ ꓫꓬꓼ ꓐꓴ ꓛꓬꓻ ꓖꓴ ꓥꓳꓽ ꓖꓴ ꓑꓶꓸ ꓓꓴ ꓬꓲ ꓔꓯ ꓓꓶꓽ ꓗꓷꓳ꓿ ꓗꓴ ꓝꓲ ꓬꓲ ꓡꓱꓼ ꓜꓴ ꓠꓬ ꓞꓳ ꓥꓶˍ ꓐꓰ ꓕꓲ ꓪꓺꓼ ꓫꓬꓹ ꓔ ꓡꓳ꓿ ꓬꓲ ꓔꓵꓸ ꓖꓴ ꓠꓬ ꓞꓳ ꓐꓳˍ ꓐꓰ ꓕꓲ ꓪꓺꓼ ꓥ ꓡꓳ꓿ ꓮ ꓡꓲꓳ ꓐꓯ ꓠꓬ ꓬꓲ ꓠꓽ ꓜꓲꓽ ꓜꓲꓽ ꓑꓰꓹ ꓑꓰꓹ ꓟꓽ ꓬꓰ ꓠꓬꓲ ꓬꓲ ꓟꓷꓽ ꓠꓷꓹ ꓗꓪ ꓗꓷˍ ꓟ ꓮꓸ ꓫꓵˍ ꓟꓲ ꓟꓽ ꓓꓯꓹ꓿ ꓕꓱ ꓟ ꓠꓬ ꓬꓲ-ꓢ-ꓬ ꓡꓰ ꓔꓯ ꓟꓷꓽ ꓠꓷꓹ ꓝꓸ ꓝꓸˍ ꓟ ꓪꓴ-ꓢ ꓐꓯ ꓘꓶꓽ ꓥ ꓢꓲ ꓕꓱ ꓗꓪ ꓮ ꓣꓳ ꓤ ꓡꓰ ꓐꓰ ꓐꓯˍ ꓟ ꓠꓬ ꓬꓰ-ꓢꓴ ꓔꓯ ꓐꓯ ꓔꓬ ꓪ꓿ ꓬꓰ-ꓢꓴ ꓙꓲ-ꓢꓴ ꓔꓯ ꓠꓬ ꓞꓳ ꓤ ꓡꓰ ꓟꓳꓻ ꓟꓵ ꓒꓵꓽ ꓟ ꓥ ꓠꓬ ꓡꓳꓸ ꓟꓵˍ ꓟ ꓬꓲ ꓒꓬꓱꓽ ꓟꓽ ꓜꓶˍ ꓙꓳ꓿ ꓳꓸ ꓠꓬꓲ ꓠꓬꓲˍ ꓟꓽ ꓗꓹ ꓙꓳ꓿ ꓬꓲ ꓪꓽ ꓠꓬꓲ ꓠꓬꓲˍ ꓟꓽ ꓗꓹ ꓙꓳ꓿ ꓧꓪꓽ ꓖꓳ ꓓꓱ ꓕꓲ ꓛꓱꓽ ꓗꓪ ꓕꓱ ꓡꓱ ꓔ ꓢꓲ ꓢꓴ ꓖꓶ ꓬꓲ ꓔꓯ ꓟꓳꓻ ꓟꓽ ꓟꓵ ꓣꓳꓽˍ ꓟꓲ ꓬꓲ ꓔꓯ ꓟꓽ ꓚ ꓕꓱ ꓡꓱ ꓐꓰ ꓐꓯ ꓔꓬ ꓟ ꓥ ꓪ꓿ ꓮꓽ ꓠꓱ ꓗꓪ ꓟ ꓬꓰ-ꓢꓴ ꓟꓲꓽ ꓬꓰ ꓕꓯ ꓗꓪ ꓛꓲˍ ꓟꓲ ꓟꓳꓻ ꓟꓽ ꓟꓵ꓿ ꓟ-ꓘꓳ 6 ꓕꓱ 3 ꓝꓲꓸ ꓗꓪ ꓠ-ꓢ-ꓡꓱ ꓢꓴ ꓬꓰ-ꓢꓴ ꓠ-ꓢ-ꓡꓱ ꓗꓪ ꓐꓰ ꓙꓲˍ ꓟ ꓮꓸ ꓫꓵ ꓓꓳ ꓡ ꓡ꓿ ꓮꓽ ꓗꓪ ꓓꓳ ꓡ ꓓꓻ ꓢꓲꓽ ꓕꓲ ꓫꓵꓽ ꓮꓽ ꓔꓳ ꓬꓲ ꓗꓹ ꓬꓲ ꓐꓹ ꓐ ꓡꓰ ꓣꓳ ꓢꓶꓽ ꓬꓲ ꓟꓹ ꓟ ꓡꓰ ꓟ ꓡꓰ ꓕꓱ ꓡꓱ ꓫꓵꓽ ꓠꓽ ꓮ ꓕꓽ ꓪꓴ-ꓢ ꓤ ꓕꓲ ꓟ ꓒꓬꓱꓼ ꓡ ꓠꓬꓲ ꓥ꓿ ꓬꓲ ꓖ ꓡꓰ ꓟꓽ ꓥ ꓐꓯ ꓓꓴ ꓟ ꓬꓰ-ꓢꓴ ꓔꓯ ꓟꓽ ꓒꓵꓽ ꓘꓶꓽ ꓥ ꓠꓬ ꓟꓽ ꓚ ꓘꓶꓽ ꓕꓱ ꓡꓱ ꓔ ꓢꓲ ꓠꓲ ꓠ-ꓢ-ꓡꓱ ꓜꓲꓼ ꓦꓲ ꓗꓪ ꓪꓽ ꓘꓴ ꓦꓲ ꓗꓪ ꓟꓸ ꓟꓲ ꓚ ꓡ ꓕꓯ ꓥ ꓟꓲ ꓕꓱ ꓟ ꓢꓯꓺ ꓠꓲ ꓟꓽ ꓓ꓿ ꓮ ꓟꓶ ꓢꓲ ꓪꓴꓽ ꓡ ꓚꓳ ꓚꓳ ꓢꓲ ꓥ ꓠꓴꓽ ꓞꓳ ꓟꓳꓽ ꓟꓲꓽ ꓙꓬ ꓟꓸ ꓟꓲ ꓟꓸ ꓠꓲ ꓡꓯ ꓐꓯ ꓢꓲ ꓠꓲ ꓙꓳ ꓖꓳ ꓓꓳ ꓙꓰ ꓢꓲ ꓐꓶꓽ ꓘꓶꓹ ꓓꓴ ꓓꓵꓽ ꓞꓰꓻ ꓩ ꓐꓯ ꓠꓲ ꓬꓰ ꓠꓬꓹ ꓓꓴ ꓟ ꓥ ꓪ꓿ ꓖꓳ ꓡꓱ ꓬꓰ ꓥ ꓟꓲ ꓬꓲ ꓪꓽ ꓠꓬ ꓪꓴ-ꓢ ꓬꓰ ꓐꓰ ꓥ ꓟ ꓔꓯ ꓙꓵꓻ ꓟꓽ ꓐ ꓡ꓿ ꓬꓳ-ꓢꓷ ꓤ ꓟ-ꓡꓲ ꓤ ꓓꓰ ꓙꓵꓻ ꓔꓬ ꓟ ꓑꓶꓸ ꓓꓴ ꓕꓱ ꓡꓱ ꓐꓯ ꓔꓬ꓿ 53 ꓕꓱ 4 ꓝꓲꓸ 5 ꓝꓲꓸ ꓗꓪ ꓬꓳ-ꓠ ꓓꓴ ꓒꓬꓽ ꓓꓴ ꓮꓽ ꓙꓵ ꓬꓲ ꓠꓲ ꓟꓯꓻ ꓙ ꓗꓷꓳ꓿ ꓬꓲ ꓐꓴ ꓙꓵꓽ ꓡꓰˍ ꓟ ꓬꓲ ꓔꓯ ꓫꓸ ꓟꓴ ꓫꓸ ꓚꓬ ꓬꓰˍ ꓟ ꓓꓶꓽ ꓠꓹ ꓓꓴ ꓓꓴ ꓡꓰˍ ꓟ ꓠꓬ ꓣꓳꓽ ꓐꓱ ꓶ ꓣꓳꓽ ꓝꓴꓲ ꓑꓶꓸ ꓓꓴ ꓥ ꓪ ꓐꓰ ꓬꓲ-ꓢ-ꓬ ꓟꓷꓽ ꓠꓷꓹ ꓝꓸ ꓢꓴ ꓗꓪ ꓐꓰ ꓪꓴ-ꓢ ꓡꓰ ꓕꓱˍ ꓟ ꓬꓰ-ꓢꓴ ꓙꓲ-ꓢꓴ ꓔꓯ ꓖꓴˍ ꓟ ꓐꓯ ꓘꓶꓽ ꓕꓱ ꓡꓱ ꓥꓳ꓿ 53 ꓕꓱ 6 ꓝꓲꓸ ꓗꓪ ꓠꓬ ꓬꓳ-ꓠ ꓮ ꓣꓳ ꓤ ꓡꓰ ꓐꓰ ꓪꓴꓸ ꓙꓰ ꓢꓲ ꓪꓴꓸ ꓔꓲ ꓪꓴꓸ ꓑ ꓖꓴ ꓪꓴꓸ ꓖꓴ ꓟꓶ ꓡꓰ ꓚꓬꓹ ꓟꓽ ꓟꓶ ꓪꓴ-ꓢ ꓚꓱꓹ ꓗꓪ ꓮꓸ ꓫꓵ ꓡꓰ ꓢꓷꓸ ꓟꓽ ꓢꓷꓸ ꓠꓯ ꓞꓲꓹ ꓠꓯ ꓕꓳ ꓠꓲꓽ ꓛꓳ ꓑꓸ ꓬꓰ ꓔꓬ ꓗꓷ ꓬꓰ ꓔꓬ ꓠ ꓗꓷ ꓡꓰꓳ꓿ ꓣꓳꓽ ꓮꓽ ꓙꓵ ꓢꓴ ꓟꓽ ꓙꓲ ꓟꓽ ꓜꓳꓽ ꓟ ꓝꓴꓲ ꓙꓳ ꓢꓴˍ ꓡꓰ ꓥꓳ꓿ ꓣꓳ-ꓟ 3 ꓕꓱ 23 ꓝꓲꓸ ꓗꓪ ꓮꓽ ꓙꓵ ꓢꓴ ꓝꓴꓲ ꓬꓰ ꓗꓷ ꓠꓬꓲ ꓪꓴ-ꓢ ꓟꓬꓱ ꓓꓳꓽ ꓔꓯ ꓡꓯꓼ ꓟꓽ ꓛꓵꓳ꓿ ꓖꓳ ꓠꓬꓲ ꓟꓲ ꓠꓯ ꓞꓳ ꓤ ꓪꓽ ꓤ ꓮꓽ ꓙꓵ ꓡꓱꓸ ꓠꓬ ꓢ-ꓓꓯ ꓡꓯꓼ ꓒꓯꓹ ꓗꓪ ꓓꓵꓽ ꓡꓰ ꓖꓳ꓿ ꓖꓳ ꓡꓱ ꓥ ꓟꓲ ꓮ ꓡꓲ ꓐꓯˍ 53 ꓕꓱ 6 ꓝꓲꓸ ꓗꓪ ꓣꓳꓽ ꓟꓽ ꓙꓲ ꓟꓽ ꓜꓳꓽ ꓟ ꓠꓬ ꓬꓲ ꓕꓯꓽ ꓢꓲ ꓗꓪ ꓚꓰꓹ ꓗꓷꓳ꓿ ꓬꓰ-ꓢꓴ ꓡꓯꓼ ꓐꓳ ꓔꓶꓸ ꓓꓴ ꓕꓯꓽ ꓢꓲ ꓗꓪ ꓣꓳꓽ ꓛꓬꓻ ꓒꓵꓽ ꓟꓯꓻ ꓙ ꓟ ꓦꓬꓼ ꓠꓬꓲ ꓗꓪ ꓣꓳꓽ ꓝꓴꓲ ꓮꓽ ꓙꓵ ꓟꓲ ꓠꓯ ꓞꓳ ꓤ ꓮꓽ ꓙꓵ ꓝꓴꓲ ꓠꓬ ꓬꓲ ꓠꓲꓽ ꓟꓯꓻ ꓙ ꓗꓷꓳ ꓙꓳ꓿ ꓖꓳ ꓡꓱ ꓠꓬꓲ ꓬꓲ ꓔꓯ ꓠꓬ ꓫꓸ ꓟꓳ ꓡ ꓥ ꓟꓲ ꓢꓰꓼ ꓖꓴ ꓗꓪ ꓢꓲ ꓙꓰˍ ꓟ ꓮ ꓣꓳ ꓠꓬ ꓬꓲ ꓢꓯꓼ ꓟꓽ ꓟꓶˍ ꓟ ꓡꓰ ꓐꓰ ꓬꓰ-ꓢꓴ ꓠꓬ ꓬꓲ ꓔꓯ ꓫꓸ ꓟꓳ ꓢꓴ ꓐꓽ ꓚ ꓫꓱꓹ ꓢꓴ ꓟꓶꓽ ꓶꓻ ꓔꓲꓸ ꓧꓳꓽ ꓢꓴ ꓔꓯ ꓕꓲ ꓘꓶꓽ ꓡꓰ ꓠꓲ ꓟꓽ ꓫꓸ ꓕꓱ ꓖꓶ ꓟꓽ ꓐꓯ ꓖꓶ ꓟꓽ ꓚꓳꓹ ꓖꓶ ꓕꓽ ꓢꓯꓹ ꓬꓲꓼ ꓠꓴ ꓮ ꓟꓶ ꓥ ꓢꓯꓸ ꓡ ꓕꓲ ꓠꓬꓲ ꓟ ꓢꓲ ꓠꓲ ꓬꓲ ꓧꓶꓽ ꓢꓱꓽ ꓠꓲ ꓬꓲ ꓟꓽ ꓐꓯ꓿ ꓐꓹ ꓐꓽꓳ ꓬꓲ ꓪꓽ ꓬꓰˍ ꓟ ꓬꓲ ꓪꓽ ꓟꓽ ꓢꓷ ꓬꓲ ꓪꓽ ꓔꓯ ꓝꓴꓲ ꓖꓽ ꓖꓶ ꓢꓲ ꓕꓱ ꓡꓱ ꓫꓸ ꓕꓱ ꓓꓳ ꓡ ꓓꓴ ꓟ ꓥ ꓪ꓿ ꓕꓱ ꓡꓱ ꓗꓹ ꓟ ꓑꓶꓸ ꓓꓴ ꓖꓳ ꓕꓲ ꓑꓹ ꓗꓪ ꓬꓰ-ꓢꓴ ꓠꓬ ꓣꓳ ꓐꓱ ꓶ ꓶꓻ ꓡꓰ ꓓꓽ ꓟ ꓟꓯꓻ ꓔꓬ ꓕꓯ ꓟ-ꓕꓲ 27 ꓕꓱ 45 46 ꓝꓲ ꓠꓯꓸꓼ ꓗꓪ ꓡꓳꓸ ꓠꓬ ꓕꓯ 12 ꓙꓵꓹ ꓗꓪ ꓐꓰ ꓟꓶꓼ ꓘꓶꓽ ꓢ ꓙꓵꓹ ꓗꓪ ꓛꓲ ꓪꓴ-ꓢ ꓒꓬꓱꓽ ꓒꓳꓹ ꓙꓳ꓿ ꓟꓲꓽ ꓟꓲˍ ꓟꓲ ꓠꓯ ꓡꓳ꓿ ꓠꓯ ꓞꓲꓹ ꓠꓯ ꓕꓳꓽ ꓟ ꓠꓬ ꓬꓲ ꓘꓴꓸ ꓣꓴ ꓟꓶ ꓠ ꓠꓯ ꓞꓲꓹ ꓜꓶꓸ ꓐꓯ ꓠꓲ ꓕꓳꓽ ꓡꓰꓳ ꓙꓳ꓿ ꓬꓰ-ꓢꓴ ꓥ ꓟꓲ ꓥꓪ ꓪꓴ-ꓢꓺꓳ ꓥꓪ ꓪꓴ-ꓢꓺꓳ ꓮꓸ ꓫꓵ ꓪꓴꓸ ꓠꓬꓲ ꓥꓪ ꓔꓯ ꓒꓲꓼ ꓗꓷ ꓡ ꓐꓰ ꓐꓯ ꓠ ꓗꓷ ꓡꓳ꓿ ꓮ ꓡꓲꓳ ꓐꓯ ꓠꓬ ꓣꓳꓽ ꓟꓽ ꓙꓲ ꓟꓽ ꓜꓳꓽ ꓟ ꓬꓲ ꓕꓯꓽ ꓢꓲ ꓗꓪ ꓣꓳ ꓛꓬꓻ ꓒꓵꓽ ꓮꓽ ꓙꓵ ꓛꓬꓻ ꓟꓵꓽ ꓮꓸ ꓔꓳꓸ ꓗꓪ ꓖꓰ ꓒꓵꓽ ꓟ ꓮꓽ ꓙꓵ ꓟ ꓠꓯ ꓬꓰ-ꓢꓴ ꓠꓲ ꓟꓯꓻ ꓟ ꓑꓶꓸ ꓓꓴ ꓝꓴꓲ ꓟ ꓝꓴꓲ ꓟ ꓐꓯ ꓠꓲꓹ ꓫꓵˍ ꓕꓯ ꓕꓱ ꓡꓱ ꓥꓳ꓿ ꓮꓸ ꓠꓽ ꓘꓰꓼ ꓕꓲ ꓒꓵꓽ ꓟ ꓕꓱ ꓡꓱ ꓮꓸ ꓗꓷ ꓟ ꓔꓯ ꓗꓷ ꓢꓲ ꓠꓴ ꓟꓷꓽ ꓠꓷꓹ ꓕꓱ ꓡꓲ ꓔꓯ ꓜꓲꓽ ꓡ ꓕꓽ ꓠꓴ ꓢꓯꓼ ꓟ ꓐꓯ ꓠꓲꓹ ꓦ ꓠꓲꓹ ꓫꓵˍ ꓡ ꓟ ꓦ ꓠꓲꓹ ꓟꓽ ꓫꓵ ꓡꓯ ꓔꓲ ꓜꓲꓽ ꓠꓬꓲ ꓔ ꓔ꓿ ꓪꓴ-ꓢ ꓥ ꓟꓲ ꓬꓰ-ꓢꓴ ꓬꓲ ꓕꓯꓽ ꓢꓲ ꓗꓪ ꓠꓬ ꓔꓯ ꓠꓲꓹ ꓒꓳꓹ ꓠꓲꓹ ꓙꓬ ꓟ ꓝꓴꓲ ꓟ ꓟꓲ ꓠꓯ ꓞꓳ ꓤ ꓝꓴꓲ ꓟ ꓠꓯ ꓬꓲ ꓟꓲꓽ ꓕꓯ ꓗꓪ ꓕꓱ ꓡꓱ ꓓꓽ ꓡ ꓕꓽ ꓟꓽ ꓓ ꓪꓽ ꓐꓯ ꓢꓲ ꓠꓲ ꓗꓳꓸ ꓛꓱꓽ ꓒꓳꓹ ꓬꓲ ꓓꓴ ꓟ ꓥꓳ ꓡꓯ꓿ ꓖꓳ ꓡꓱ ꓒꓳꓹ ꓕꓽ ꓠꓽ ꓡꓲ ꓢ ꓙꓵꓹ ꓛꓲ ꓟ ꓖꓳ ꓗꓹ ꓗꓹ ꓐꓯ ꓒꓳꓹ ꓠꓬꓲ ꓕꓽ ꓬꓰ-ꓢꓴ ꓥ ꓟꓲ ꓮ ꓔꓯ ꓙꓽ ꓫꓸ ꓬꓰ ꓥ ꓟꓽ ꓢꓲ ꓮ ꓔ ꓠꓲ ꓥ ꓔꓯ ꓒꓲ ꓩ ꓥ ꓐꓯ ꓠ ꓗꓷ ꓡꓰꓳ꓿ ꓕꓱ ꓡꓱ ꓛꓲ ꓶꓻ ꓡꓲꓽ ꓟꓯꓹ ꓟ ꓣꓳ ꓔꓯ ꓛꓳꓽ ꓕꓲ ꓕꓷ ꓗꓷ ꓡ ꓕꓽ ꓠꓬ ꓠꓹ ꓡ ꓘꓴ ꓝꓲ ꓟ ꓡꓲ ꓜꓱꓼ ꓟ ꓠꓲ ꓓꓶꓽ ꓤ ꓓꓶ ꓛꓳꓽ ꓡꓯꓹ ꓟꓽ ꓫꓵꓽ ꓡꓯꓹ ꓟꓽ ꓟ ꓠꓲ ꓕꓯꓼ ꓩꓴ ꓡ ꓕꓽ ꓮ ꓡꓲ ꓔ ꓡ꓿ ꓮꓽ ꓡ ꓫꓵꓽ ꓡꓯꓹ ꓟꓽ ꓛꓲ ꓙꓳˍ ꓛꓲ ꓐꓷˍ ꓬꓲ ꓪꓽ ꓠꓲ ꓕꓯꓼ ꓓꓴ ꓬꓲ ꓙꓱꓽ ꓟ ꓗꓪ ꓠꓹ ꓗꓹ ꓕꓽ ꓡꓰ ꓚꓱꓹ ꓛꓱꓽ ꓕꓯꓼ ꓙ ꓡ ꓢꓲ ꓔ ꓔ ꓢꓲ ꓕꓯꓼ ꓖꓲ ꓩꓴ ꓡ ꓓꓴ ꓟ ꓠꓴ ꓢꓪꓸ ꓗꓽ ꓠꓬꓲ ꓚꓽ ꓚꓽ ꓖꓶ ꓡꓰ ꓡꓲ ꓔꓲ ꓔ ꓐꓷˍ ꓥꓳ ꓐꓯˍ ꓠꓯ ꓣꓳ ꓐꓱ ꓬꓰ-ꓢꓴ ꓟꓯꓼ ꓙ ꓗꓷ ꓟ ꓢꓯꓼ ꓟꓬ ꓞꓷꓹ ꓗꓷ ꓟ ꓣꓳ ꓛꓬꓻ ꓒꓵꓽ ꓑꓶꓸ ꓓꓴ ꓣꓳ ꓥꓳꓽ ꓖꓴ ꓪꓴꓸ ꓠꓬꓲ ꓬꓰ-ꓢꓴ ꓠꓬ ꓕꓱ ꓡꓱ ꓛꓲ ꓕꓱ ꓡꓱ ꓠꓵ ꓠꓲꓹ ꓬꓲ ꓣꓳ ꓔꓯ ꓮꓽ ꓘꓶꓸ ꓠꓲꓹ ꓠꓵˍ ꓟ ꓑꓶꓸ ꓓꓴ ꓮꓽ ꓘꓶꓸ ꓫꓱꓸ ꓤˍ ꓟ ꓑꓶꓸ ꓓꓴ ꓬꓲ ꓢꓯꓼ ꓟꓬ ꓣꓳ ꓐꓱ ꓕꓱ ꓡꓱ ꓐꓰ ꓖꓶ ꓩꓴ ꓡ ꓪ꓿ ꓪꓴꓸ ꓕꓯ ꓠꓴ ꓡꓰ ꓮ ꓡꓲ ꓓꓵꓽ ꓙ ꓠꓬꓲꓸ ꓟꓲ ꓣꓳ ꓥ ꓟꓲ ꓕꓱ ꓡꓱ ꓥꓳ꓿ ꓕꓲ ꓠꓲꓹ ꓕꓲ ꓪꓺꓼ ꓒꓬꓱꓼ ꓡ ꓠꓹ ꓟ ꓕꓱ ꓟ ꓠꓽ ꓕꓲ ꓣꓳ ꓟ ꓠꓲꓹ ꓠꓵ ꓫꓵꓻ ꓥ ꓟꓲ ꓖꓳ ꓣꓳ ꓟ ꓚ ꓡꓰ ꓟ ꓚ ꓢ ꓠꓽ ꓮꓸ ꓫꓵ ꓒꓬꓱꓼ ꓡ ꓠꓴ ꓟꓽ ꓙꓳ꓿ ꓠꓴ ꓪꓽ ꓙ ꓖꓴ ꓙ ꓡꓯꓸ ꓐꓴ ꓠꓽ ꓮꓽ ꓘꓶꓸ ꓢꓷꓸˍ ꓥꓳ꓿ ꓕꓲ ꓧꓪ ꓧꓪ ꓮꓽ ꓘꓶꓸ ꓠꓲꓹ ꓠꓵ ꓧꓳꓽ ꓝꓳꓺ ꓫꓵꓽ ꓖꓶ ꓙꓳˍ ꓐꓷˍ ꓥꓳ꓿ ꓣꓳ ꓠꓬ ꓠꓬꓲ ꓠꓲꓹ ꓟ ꓤ ꓠꓬꓲ ꓪꓴꓸ ꓗꓪ ꓘꓳꓼ ꓮꓸ ꓫꓵ ꓓꓵꓽ ꓙꓽ ꓖꓴ ꓗꓪ ꓓꓵꓽ ꓙꓽ ꓗꓪ ꓚꓵ ꓠꓲꓹ ꓠꓵ ꓫꓵ ꓡ ꓥ ꓟꓲ ꓬꓲ ꓫꓵꓹ ꓟꓽ ꓔ ꓤ ꓠꓴ ꓔꓯ ꓠꓲꓹ ꓠꓵ ꓟꓵ ꓢꓴ ꓝꓮꓲ ꓕꓲ ꓧꓪ ꓮꓸ ꓫꓵ ꓕꓱ ꓟ ꓢꓲ ꓟꓶ ꓓꓴꓽ ꓕꓲ ꓟ ꓐꓷ ꓐꓰ ꓕꓱ ꓡꓱ ꓐꓯ ꓡꓳ꓿ ꓖꓳ ꓡꓱ ꓥ ꓟ ꓑꓶꓸ ꓓꓴ ꓣꓳ ꓢꓲ ꓒꓽ ꓠꓽ ꓣꓳ ꓔꓯ ꓢꓯꓼ ꓟꓬ ꓖꓶ ꓢꓲ ꓡꓯꓼ ꓐꓳ ꓔꓶꓸ ꓔꓶ ꓗꓪ ꓫꓵꓻ ꓗꓪ ꓛꓲ ꓠꓴ ꓔꓯ ꓥꓪ ꓔꓯ ꓠꓲꓹ ꓠꓵ ꓟ ꓑꓶꓸ ꓓꓴ ꓫꓵꓻ ꓙꓳ꓿ ꓠꓴ ꓚ ꓡꓰ ꓟꓽ ꓚ ꓔꓬ ꓗ ꓠꓬ ꓥꓳ ꓐꓯ ꓠꓬ ꓡꓰ ꓖꓶ ꓬꓰ-ꓢꓴ ꓠꓬ ꓥ ꓟꓯꓸ ꓡꓰ ꓟ ꓠꓽ ꓟꓽ ꓐꓯ ꓡ꓿ ꓮ ꓡꓲ ꓥ ꓟꓲ ꓣꓳ ꓥ ꓟꓲ ꓬꓰ-ꓢꓴ ꓔꓯ ꓠꓲꓹ ꓠꓵ ꓟ ꓑꓶꓸ ꓓꓴ ꓢꓲ ꓒꓽ ꓥꓪ ꓔꓯ ꓠꓴ ꓠꓽ ꓫꓵꓻ ꓗꓪ ꓛꓲ ꓠꓲꓹ ꓠꓵ ꓥꓪ ꓖꓶ ꓠꓲ ꓠꓴ ꓔꓯ ꓠꓲꓹ ꓠꓵ ꓥꓳ꓿ ꓮ ꓡꓲ ꓐꓯ ꓕꓽ ꓢꓲ ꓬꓰ-ꓢꓴ ꓐꓰ ꓝꓸ ꓡꓰ ꓓ ꓪꓽ ꓡꓰ ꓓ ꓠꓴ ꓮꓽ ꓓꓲꓽ ꓥ ꓔꓯ ꓠꓲꓹ ꓠꓵ ꓗꓹ ꓡꓯ꓾ ꓮ ꓡꓲ ꓬꓰ ꓖꓶ ꓠꓴ ꓬꓰ ꓗꓹ ꓡꓯ꓾ ꓥ ꓠꓽ ꓚ ꓡꓰ ꓟꓽ ꓚ ꓔꓬ ꓥꓳ꓿ ꓮ ꓟꓶ ꓟꓽ ꓔꓱꓹˍ ꓟ ꓐꓯ ꓘꓶ ꓚꓰꓼ ꓢꓴ ꓣꓳ ꓟ ꓡꓰ ꓐꓯˍ꓿ ꓞꓳ ꓤ ꓠꓹ ꓫꓵꓽ ꓬꓰ ꓐ ꓡ ꓢꓰ ꓪꓴ-ꓢ ꓓꓰ ꓬꓰ ꓐ ꓡ ꓥ꓾ ꓪꓴ-ꓢ ꓓꓰ ꓬꓰ ꓢꓲ ꓬꓰ-ꓢꓴ ꓓꓰ ꓬꓰ ꓢꓲ ꓣꓳ ꓠꓽ ꓟꓽ ꓪꓴꓸ ꓠ ꓠꓹ ꓠꓬꓲ ꓟ ꓓꓰ ꓥꓳ ꓐꓯ ꓚꓳ꓿ ꓪꓴꓸ ꓫꓵꓽ ꓠꓽ ꓡꓲꓽ ꓟꓲ ꓬꓰ-ꓢꓴ ꓐꓰ ꓧꓳꓹ ꓡꓰ ꓟꓽ ꓓ꓿ ꓬꓰ-ꓢꓴ ꓡꓰ ꓣꓳ ꓔꓯ ꓠꓲꓹ ꓠꓵ꓾ ꓣꓳ ꓥ ꓟꓲ ꓬꓲ ꓔꓯ ꓠꓲꓹ ꓠꓵ꓾ ꓬꓲ ꓔꓯ ꓠꓲꓹ ꓠꓵ ꓕꓯ ꓮꓽ ꓢꓳ ꓟꓸ ꓒ ꓠꓲ ꓟꓸ ꓟꓲ ꓟꓸ ꓩꓴ ꓡ ꓟ ꓡꓰ ꓐꓰ ꓚꓽ ꓡꓰ ꓝꓲ ꓐꓯ ꓕꓲ ꓫꓵꓽ ꓟ ꓠꓯꓸ ꓗꓷ ꓢꓲ ꓒꓽ ꓔꓯ ꓠꓲꓹ ꓠꓴˍ ꓟ ꓗꓪ ꓚꓽ ꓡꓰ ꓝꓲ ꓬꓲ ꓐꓯ ꓘꓶ ꓠꓴ ꓪꓽ ꓬꓲꓻ ꓤ ꓕꓳ ꓶ ꓐꓳ ꓧꓳ ꓟꓽ ꓧꓳ ꓧꓳ ꓟ ꓥꓪ ꓟꓽ ꓢꓷ꓿ ꓙ ꓖꓴ ꓡꓯꓸ ꓕꓽ ꓬꓲꓻ ꓤ ꓕꓳ ꓶ ꓐꓳ ꓧꓳ ꓕꓽ ꓠꓴ ꓪꓽ ꓙꓳ ꓬꓲ ꓪꓴꓸ ꓕꓽ ꓠꓯ ꓳꓸ ꓟ ꓔꓯ ꓠꓽ ꓮ ꓠꓬꓲ ꓧꓪ ꓵ ꓐꓴ ꓓꓴ ꓟꓽ ꓙꓳ ꓟ ꓮ ꓡꓲ ꓓꓵꓽ ꓙꓽ ꓓꓵꓽ ꓙꓽ ꓓꓵꓽ ꓙꓽ ꓗꓹ ꓓꓵꓽ ꓙꓽ ꓓꓵꓽ ꓙꓽ ꓓꓵꓽ ꓙꓽ ꓗꓹ ꓮ ꓡ ꓟꓯꓹ ꓟꓯꓹ ꓐꓯ ꓠꓲ ꓟꓯꓹ ꓚꓪ ꓓꓴ ꓢꓲ ꓟ ꓬꓰ-ꓢꓴ ꓠꓬ ꓠꓴ ꓔꓯ ꓬꓲꓻ ꓤ ꓕꓳ ꓶ ꓟ ꓕꓱ ꓟ ꓥꓳ ꓡꓯ ꓢꓲꓽ ꓫꓬ ꓕꓳ ꓶ ꓕꓱ ꓟ ꓢꓲꓽ ꓫꓬ ꓕꓳ ꓶ ꓕꓱ ꓟ ꓠꓬ ꓪꓴ-ꓢ ꓬꓰ-ꓢꓴ ꓠꓲꓹ ꓠꓴˍ ꓟ ꓠꓴ ꓔꓯ ꓮ ꓡꓲ ꓛꓲ ꓠꓵ ꓠꓲꓹ ꓟꓳꓸ ꓖꓶ ꓡ ꓟ ꓐꓯ ꓘꓶ ꓢꓯꓼ ꓟꓬ ꓝꓸ ꓟꓶ ꓠꓹ ꓟ ꓐꓯ ꓘꓶ ꓬꓲ ꓐꓰ ꓕꓲ ꓦꓲ ꓗꓪ ꓔꓬ ꓠꓹ ꓟ ꓐꓯ ꓘꓶ ꓟ ꓥꓳ ꓡꓯ꓿ ꓚꓬ ꓡꓰ ꓟꓽ ꓙ ꓕꓲ ꓘꓳꓼ ꓠꓬꓲ ꓘꓳꓼ ꓦ ꓐ ꓕꓲ ꓟ ꓠꓬꓲ ꓟ ꓛꓬ ꓐꓬ ꓡꓰ ꓓꓯ ꓢ ꓔꓲ ꓢꓲ ꓢꓲ ꓒꓽ ꓬꓰ-ꓢꓴ ꓠꓴ ꓔꓯ ꓥꓪ ꓘꓶꓸ ꓠꓲꓹ ꓠꓵˍ ꓡꓳ ꓠꓴ ꓐꓯ ꓑꓶꓸ ꓥ ꓬꓲꓼ ꓤ ꓕꓳ ꓶ ꓡꓰ ꓟꓽ ꓚꓱꓹ ꓛꓳ ꓠꓴ ꓔꓯ ꓠꓲꓹ ꓠꓵˍ ꓥ ꓐꓯ ꓟꓽ ꓢꓲ ꓐꓯ ꓟꓽ ꓑꓶꓸ ꓕꓲ ꓡꓰ ꓡꓳ ꓫꓵꓽ ꓥ꓿ ꓠꓬꓲꓸ ꓟꓲ ꓬꓰ-ꓢꓴ ꓔꓯ ꓠꓲꓹ ꓠꓵˍ ꓕꓯ ꓠꓴ ꓪꓽ ꓥꓪ ꓔꓯ ꓠꓲꓹ ꓠꓵˍ ꓠꓬ ꓬꓳ-ꓦ ꓕꓳ ꓶ 14 ꓕꓱ 15 ꓝꓲ ꓗꓪ ꓥꓪ ꓐꓯ ꓘꓶ ꓔꓯ ꓠꓴ ꓪꓽ ꓒꓵꓽ ꓛꓳˍ ꓥꓳ꓿ ꓠꓬꓲꓸ ꓟꓲ ꓣꓳ ꓥ ꓟꓲ ꓪꓴ-ꓢ ꓐꓯ ꓘꓶ ꓔꓯ ꓒꓵꓽ ꓛꓳ ꓠꓹ ꓟ ꓠꓬ ꓮꓽ ꓘꓶꓻ ꓣꓳ ꓚꓬꓹ ꓪ ꓟ ꓠꓬ ꓬꓰ-ꓢꓴ ꓔꓯ ꓠꓲꓹ ꓠꓵˍ ꓟ ꓗꓸ ꓚꓵ ꓕꓲ ꓟ ꓥ꓿ ꓖꓳ ꓡꓱ ꓥ ꓟ ꓑꓶꓸ ꓓꓴ ꓣꓳ ꓢꓲ ꓒꓽ ꓠꓽ ꓣꓳ ꓔꓯ ꓮꓽ ꓘꓶꓻ ꓠꓲꓹ ꓠꓵ ꓢꓲ ꓬꓲ ꓫꓵꓽ ꓧꓳꓹ ꓗꓷ ꓬꓲ ꓢꓯꓼ ꓟꓬ ꓖꓶ ꓗꓷ꓿ ꓖꓳ ꓡꓱ ꓠꓬꓲ ꓠꓴ ꓪꓽ ꓕꓲ ꓧꓪꓸ ꓧꓪ ꓟꓲ ꓡ ꓥ ꓢꓶ ꓐꓯ ꓢꓲ ꓠꓲ ꓬꓰ-ꓢꓴ ꓠꓲ ꓟꓽ ꓫꓵꓻ ꓧꓶꓸ ꓕꓯ ꓕꓲ ꓟꓶꓽ ꓘꓶꓽ ꓗꓪ ꓛꓳꓽ ꓒꓯꓹ ꓐꓴ ꓞꓲ ꓔꓲꓸ ꓣꓳ ꓟ ꓔꓯ ꓕꓱ ꓟ ꓠꓴ ꓪꓽ ꓜꓽ ꓑꓸ ꓑꓸ ꓟ ꓕꓱ ꓟ ꓜꓽ ꓥꓪ ꓖꓳ ꓓꓱ ꓠꓴ ꓪꓽ ꓐꓱ ꓶ ꓮ ꓠꓬꓲ ꓛꓲ ꓫꓸ ꓙꓵˍ ꓟ ꓔꓯ ꓜꓶꓸ ꓠꓲꓹ ꓟ ꓪꓴꓸ ꓓꓵ ꓓꓵꓽ ꓙ ꓠꓲꓹ ꓟ ꓠꓯꓸꓼ ꓗꓪ ꓓꓵꓽ ꓙ ꓢꓲ ꓫꓸ ꓟꓴ ꓠꓲꓹ ꓗꓪ ꓚꓳ ꓠꓵꓻ ꓠꓲꓹ ꓗꓪ ꓚꓳ ꓜꓽ ꓟꓸ ꓩꓴ ꓡ ꓟ ꓕꓱ ꓟ ꓪꓴꓸ ꓠꓬꓲ ꓥꓳ꓿ ꓠꓬꓲꓸ ꓟꓲ ꓬꓲ ꓫꓵꓽ ꓧꓳꓺ ꓗꓷ ꓟ ꓢꓯꓼ ꓟꓬ ꓞꓷꓹ ꓗꓷ ꓟ ꓕꓱ ꓟ ꓠꓬ ꓛꓱꓼ ꓡꓱꓼ ꓫꓵꓽ ꓪꓴꓻ ꓚꓰ ꓬꓲ ꓪꓴꓽ ꓬꓲ ꓔꓯꓹ ꓡ ꓢꓲ ꓠꓲ ꓕꓱ ꓟ ꓠꓬ ꓥꓪ ꓫꓵꓽ ꓠꓴ ꓪꓽ ꓐꓱ ꓶ ꓧꓳꓺ ꓗꓷ ꓟ ꓥꓪ ꓢꓯꓼ ꓟꓬ ꓞꓷꓹ ꓗꓷ ꓟ ꓠꓴ ꓪꓽ ꓐꓱ ꓶ ꓥꓳ꓿ ꓠꓴ ꓪꓽ ꓥꓪ ꓔꓯ ꓓꓵꓽ ꓙ ꓛꓲ ꓡ ꓠꓹ ꓟ ꓕꓱ ꓡꓱ ꓬꓰ ꓐꓯ ꓠꓴ ꓟ ꓠꓬꓲꓽ ꓘꓶꓽ ꓪꓴꓸ ꓡꓰ ꓟꓸ ꓩꓴ ꓡ꓿ ꓪꓴꓸ ꓕꓽ ꓢꓲ ꓠꓲ ꓝꓮꓲ ꓕꓲ ꓫꓵꓽ ꓓꓵꓽ ꓙ ꓠ ꓔ ꓓꓴ ꓟ ꓠꓽ ꓠꓲ ꓠꓴ ꓪꓽ ꓚꓲ ꓛꓬ ꓖꓳ ꓓꓱ ꓔꓯˍ ꓟꓲ ꓟꓲ ꓠꓬꓲ ꓢꓲ ꓠꓲ ꓢꓲ ꓒꓽ ꓐꓰ ꓧꓳꓹ ꓡꓰˍ ꓡ ꓟꓽ ꓧꓳꓹ ꓡꓰˍ ꓡ ꓐꓯˍ ꓟ ꓔꓯˍ ꓟꓲ ꓟꓲ ꓠꓬꓲ ꓢꓲ ꓕꓱ ꓟ ꓜꓽ ꓕꓱ ꓡꓱ ꓐꓯˍ꓿ ꓝꓮꓲ ꓕꓲ ꓘꓶꓽ ꓟ ꓠꓽ ꓠꓲ ꓠꓴ ꓪꓽ ꓕꓱ ꓟ ꓜꓽ ꓔꓬ ꓕꓯ ꓠꓴ ꓪꓽ ꓐꓱ ꓶ ꓔꓬ ꓖꓴ ꓫꓬꓹ ꓖꓶ ꓓꓳ ꓡꓰ ꓠꓬ ꓥꓪ ꓝꓮꓲ ꓡ ꓢꓲ ꓥꓪ ꓮ ꓡꓲ ꓗꓪ ꓔꓬ ꓠꓬ ꓠꓴ ꓪꓽ ꓔꓯˍ ꓟꓲ ꓖꓳ ꓗꓪ ꓔꓬ ꓝꓲˍ ꓥꓳ꓿ ꓖꓳ ꓕꓯ ꓬꓳ-ꓦ ꓕꓳ ꓶ 14 ꓕꓱ 20 ꓗꓪ ꓐꓯˍ ꓟ ꓡꓰ ꓐꓰ ꓥ ꓐꓹ ꓐ ꓔꓬ ꓖꓴ ꓗꓪ ꓙꓽ ꓖꓶ ꓬꓰˍ ꓥ ꓙꓽ ꓖꓶ ꓓꓳ ꓕꓯ ꓠꓴ ꓔꓯ ꓣꓴ ꓖꓶ ꓡ꓿ ꓕꓲ ꓠꓬꓲ ꓠꓬ ꓬꓰ-ꓢꓴˍ ꓐꓰ ꓕꓲ ꓞꓲꓼ ꓕꓲ ꓑ ꓮ ꓕꓯˍ ꓟꓲ ꓔꓬ ꓙꓰ ꓠꓹ ꓟ ꓙ ꓟꓳ ꓘꓶꓽ ꓕꓱ ꓟ ꓔꓯˍ ꓟꓲ ꓓꓵꓽ ꓙꓽ ꓦ ꓢꓲ ꓠꓲ ꓘꓶꓽ ꓫꓵꓼ ꓕꓱ ꓟ ꓜꓽˍ ꓕꓯ ꓕꓱ ꓡꓱ ꓜꓽ ꓪ ꓡꓰ ꓝꓲ ꓐꓰ ꓢꓯꓼ ꓖꓶˍ ꓥꓳ꓿ ꓟꓲꓽ ꓙ ꓢꓴ ꓐꓴ ꓡꓯꓼ ꓫꓵ ꓡ ꓢꓲ ꓠꓲ ꓣꓱꓽ ꓙ ꓓꓴ ꓬꓰ ꓡꓯ꓿ ꓥꓪ ꓘꓴˍ ꓥꓳ꓿ ꓐꓹ ꓐ ꓪꓴ-ꓢ ꓳ꓾ ꓠꓴ ꓔꓯ ꓮꓽ ꓘꓶꓸ ꓫꓸ ꓟꓴ꓿ ꓥꓪ ꓠꓴꓽ ꓠꓬ ꓐꓶꓽ ꓓꓰ ꓡꓯꓹ ꓓꓰˍ ꓡꓰ ꓐꓰ ꓠꓱꓸ ꓦꓶꓽ ꓧꓶꓽˍ ꓡꓰ ꓐꓰ ꓕꓲ ꓫꓵꓽ ꓟꓽ ꓥ꓿ ꓠꓴ ꓠꓽ ꓙꓳ ꓢ ꓟ ꓬꓲ ꓓꓵꓽ ꓐꓱ ꓗꓪ ꓔꓬ ꓝꓸ ꓥ ꓟꓲ ꓟꓸ ꓡꓰ ꓟꓲ ꓤ ꓟꓸ ꓡꓰ ꓟꓲ ꓟꓲ ꓩꓴ ꓗꓷ ꓢꓲ ꓠꓲ ꓠꓲꓽ ꓚꓳ ꓑꓸ ꓠꓲꓽ ꓡ ꓡꓰ ꓟꓯꓼ ꓢꓴ ꓒꓬꓱꓼ ꓡ ꓗꓷ ꓥ ꓟꓲ ꓠꓴ ꓠꓵꓻ ꓠꓲꓹ ꓓꓽ ꓟ ꓬꓰ-ꓢꓴ ꓙꓲ-ꓢꓴ ꓠꓬ ꓥꓪ ꓠꓴꓽ ꓐꓱ ꓶ ꓡꓯꓼ ꓐꓳ ꓔꓶꓸ ꓔꓴ ꓗꓪ ꓫꓵꓻ ꓙ ꓡ ꓢꓲ ꓥꓪ ꓠꓴꓽ ꓔꓯ ꓠꓴ ꓤ ꓠꓱ ꓒꓬꓱꓼ ꓡ ꓠꓹ ꓟ ꓟꓲꓽ ꓓꓽ ꓟ ꓕꓱ ꓡꓱ ꓬꓰ ꓡ ꓠꓬꓲ ꓫꓸ ꓟꓴ꓿ ꓟꓲꓽ ꓙ ꓢꓴ ꓡꓯꓼ ꓒꓯꓹ ꓗꓪ ꓔꓯꓹ ꓔ ꓟ ꓑꓸ ꓑꓸ ꓐꓰ ꓡꓴ ꓗꓶꓸ ꓕꓱ ꓟ ꓠꓬ ꓠꓴ ꓥꓪ ꓠꓴꓽ ꓐꓱ ꓶ ꓮ ꓡꓲ ꓛꓲ ꓖꓳ ꓡ ꓖꓳ ꓕꓽ ꓪꓽ ꓡꓱꓸ ꓕꓯꓽ ꓢꓲ ꓗꓪ ꓬꓰ ꓗꓷ ꓟ ꓢꓯꓼ ꓟꓬ ꓞꓷꓹ ꓗꓷ ꓟ ꓢꓯꓼ ꓟꓬ ꓖꓶ ꓗꓷ ꓟ ꓮꓸ ꓘꓴ ꓡꓱꓼ ꓙꓳ ꓔꓵꓸ ꓗꓷ ꓟ ꓕꓱ ꓟ ꓠꓬ ꓥꓪ ꓠꓴꓽ ꓐꓱ ꓶ ꓥ ꓪ꓿ ꓑ ꓑ ꓐꓲ ꓡꓴ ꓗꓶꓸ ꓕꓱ ꓟ ꓣꓳ ꓤ ꓣꓳ ꓓꓳ ꓢ ꓮ ꓡꓲ ꓕꓲ ꓪꓴꓸ ꓥ ꓟꓲ ꓠꓴ ꓔꓯ ꓠꓲꓹ ꓠꓴˍ ꓟ ꓠꓲꓹ ꓟ ꓗꓪ ꓐꓰ ꓫꓸ ꓟꓴˍ ꓟ ꓠꓲꓹ ꓟ ꓗꓪ ꓐꓰ ꓠꓴ ꓔꓯ ꓙꓳ ꓒꓵꓽ ꓢꓲ ꓠꓴ ꓔꓯ ꓚꓵ ꓚꓵ ꓠꓲꓹ ꓠꓴ ꓢꓲ ꓣꓳ ꓤ ꓣꓳ ꓓꓳ ꓢꓴ ꓒꓬꓱꓼ ꓡ ꓝꓲ ꓡꓯ ꓫꓸ ꓟꓴ꓿ ꓖꓳ ꓡꓱ ꓥ ꓟꓲ ꓟꓲ ꓠꓯ ꓕꓱ ꓟ ꓗꓪ ꓧꓪꓽ ꓗꓳ ꓓꓱ ꓙꓳˍ ꓕ ꓑꓳꓸ ꓠꓽ ꓥꓪ ꓠꓴꓽ ꓠꓽ ꓠꓴ ꓚꓱꓹ ꓗꓪ ꓛꓳ ꓐꓲ ꓡꓰ ꓟꓽ ꓐ ꓡ꓿ ꓠꓬꓲꓸ ꓟꓲ ꓛꓳꓼ ꓟꓲ ꓫꓬꓹ ꓖꓶ ꓛ ꓡꓰ ꓫꓬꓹ ꓖꓶ ꓛꓳꓼ ꓟꓲ ꓪ ꓠꓬꓲ ꓛ ꓡꓰ ꓟ ꓥ ꓡꓳ꓿ ꓥꓪ ꓠꓴ ꓛꓬꓻ ꓗꓷ ꓥꓳꓽ ꓗꓷ ꓟ ꓔꓯ ꓟꓲ ꓡꓯꓼ ꓫꓵ ꓟꓲ ꓓꓳ ꓢꓲ ꓠꓬꓲ ꓕꓲ ꓠꓬꓲ ꓗꓸ ꓠꓯꓸ ꓕꓲ ꓠꓬꓲ ꓠꓴ ꓠꓯꓸꓼ ꓗꓪ ꓪꓴꓽ ꓡ ꓟꓴ ꓡ ꓝꓲ꓾ ꓠꓴ ꓚꓱꓹ ꓗꓪ ꓪꓴꓽ ꓡ ꓝꓲ ꓡꓯ ꓫꓸ ꓟꓴ ꓐꓯ ꓖꓴ ꓟꓽ ꓓ꓿ ꓣꓳ ꓤ ꓣꓳ ꓓꓳ ꓢꓴ ꓮ ꓡꓲ ꓕꓲ ꓣꓳ ꓠꓯꓸꓼ ꓗꓪ ꓥ ꓟꓲ ꓥꓪ ꓶꓽ ꓠꓽ ꓥꓪ ꓓꓻ ꓥꓪ ꓥꓪ ꓠꓲꓹ ꓡꓶꓽ ꓔꓬ ꓓꓴ ꓟꓽ ꓥ꓿ ꓥꓪ ꓐꓱ ꓶ ꓢꓯꓼ ꓟꓬ ꓖꓶ ꓗꓷ ꓢꓴ ꓬꓲ ꓧꓪꓽ ꓗꓪ ꓐꓰ ꓬꓲ ꓫꓵꓽ ꓗꓪ ꓐꓰ ꓪꓴꓻ ꓔꓺꓳ ꓫꓵꓽ ꓙꓲ-ꓢꓴ ꓬꓲ ꓟꓯꓸ ꓡꓰ ꓟ ꓪꓴ-ꓢ ꓤ ꓠꓱ ꓚꓵ ꓕꓲ ꓣꓳ ꓥ ꓐꓯ ꓢꓲ ꓠꓲ ꓮ ꓕꓯ ꓥ ꓟꓲ ꓐꓹ ꓐ ꓪꓴ-ꓢ ꓔꓯ ꓠꓲꓹ ꓟ ꓟꓽ ꓫꓸ ꓡꓰ ꓝꓲ ꓝꓲ ꓞꓳ ꓙꓳ ꓐ ꓡ ꓠꓹ ꓟ ꓠꓴ ꓠꓲꓹ ꓬꓰ ꓙ ꓡꓰ ꓠꓴ ꓔꓯ ꓫꓸ ꓟꓴ꓿ ꓖꓳ ꓡꓱ ꓠꓬꓲ ꓕꓲ ꓕꓲ ꓑꓹ ꓗꓪ ꓘꓶꓽ ꓫꓵꓽ ꓑꓶ ꓖꓶ ꓤ ꓡꓯꓽ ꓘꓳˍ ꓕꓯ ꓣꓳ ꓤ ꓣꓳ ꓓꓳ ꓠꓹ ꓟ ꓐꓱ ꓶ ꓓꓰꓽˍ ꓟ ꓙꓵ ꓬꓰ-ꓢꓴ ꓟꓲ ꓗꓪ ꓐꓰ ꓓꓰꓽˍ ꓥꓳ꓿ ꓕꓱ ꓡꓱ ꓒꓬꓱꓼ ꓡ ꓝꓲ꓿